ꓬꓰ-ꓢꓴ ꓙꓲ-ꓢꓴ ꓠꓯꓸꓼ ꓗꓪ ꓠꓲꓹ ꓠꓴˍ ꓟ ꓬꓲꓼ ꓤ ꓠꓬꓲ ꓤ ꓐꓴ꓾ ꓕꓱ ꓕꓲ ꓙꓵꓹ ꓘꓳꓻ ꓪꓴꓽ ꓢꓳ ꓚ ꓟꓲꓽ ꓔꓯ ꓢꓪꓸ ꓟ ꓙꓲꓽ ꓗꓪ ꓠꓬ AD 400 ꓘꓳꓼ ꓐꓰ 500 ꓘꓳꓼ ꓠꓬꓲꓽ ꓘꓳ ꓚ ꓗꓪ ꓘꓳꓻ ꓪꓴꓽ ꓢꓳ ꓚꓱꓹ ꓔꓯ ꓟꓳꓸ ꓣꓳꓽ ꓠ ꓠꓹ ꓓꓴ ꓬꓰ ꓡꓯ꓿ AD 400 ꓘꓳꓼ ꓐꓰ 500 ꓘꓳꓼ ꓠꓬꓲꓽ ꓘꓳ ꓚ ꓗꓪ ꓠꓬ ꓙꓲ-ꓢꓴ ꓢꓲ ꓤ ꓐꓴ ꓠꓬ ꓕꓲ ꓠꓬꓲ ꓡꓰ ꓕꓲ ꓠꓬꓲ ꓪꓴꓽ ꓡ ꓟꓴ ꓡ ꓡꓳ꓿ ꓣꓳ-ꓟ ꓪꓸ ꓔꓲꓸ ꓙꓲˍ ꓟ ꓣꓳ-ꓟ ꓗꓴꓷꓼ ꓗꓪ ꓠꓬ ꓙꓲ-ꓢꓴ ꓢꓲ ꓤ ꓐꓴ ꓗꓴꓷꓼ ꓡꓰ ꓐꓰ ꓕꓱ ꓡꓰ ꓗ ꓡ ꓡꓳ꓿ ꓪꓸ ꓔꓲꓸ ꓓꓲ-ꓳ-ꓓꓳ-ꓢꓲ-ꓬꓴ ꓠꓬꓲꓽ ꓡꓯꓼ ꓒꓯꓹ ꓗꓪ ꓠꓬ ꓘꓳꓻ ꓪꓴꓽ ꓢꓳ ꓠꓯꓸꓼ ꓗꓪ ꓖꓪꓽ ꓙꓰ ꓜꓲꓼ ꓓꓴ ꓓꓽ ꓟ ꓠꓬꓲꓽ ꓟ ꓬꓰ ꓗꓷ ꓐꓷ꓿ ꓕꓲ ꓟ ꓠꓬ ꓬꓲ-ꓩꓴ-ꓢꓳ ꓡꓳ ꓒꓱ ꓗꓪ ꓟ ꓖꓪꓽ ꓙꓰ ꓜꓲꓼ ꓓꓴ AD 431 ꓘꓳꓼ ꓗꓪ ꓬꓰ ꓐꓷ꓿ ꓠꓬꓲꓽ ꓟ ꓕꓲ ꓟ ꓥ ꓟꓲ ꓬꓲ-ꓩꓴ-ꓢꓳ ꓡꓳ ꓒꓱ ꓗꓪ ꓬꓰ ꓐꓷ ꓢꓲ ꓠꓲ AD 449 ꓘꓳꓼ ꓗꓪ ꓬꓰ ꓐꓷ ꓥ꓿ ꓖꓳ ꓟ ꓖꓪꓽ ꓙꓰ ꓜꓲꓼ ꓓꓴ ꓗꓪ ꓠꓬ ꓗꓳ-ꓢ-ꓔꓯ-ꓔꓲ-ꓠꓴ-ꓐꓯ ꓗꓪ ꓙꓳ ꓠꓲ ꓠꓯ-ꓢꓲ-ꓔꓳ-ꓣꓲ-ꓬꓴ ꓐꓯ ꓢꓴ ꓟ ꓡꓰ ꓟꓸ ꓔ ꓟ ꓚꓱꓹ ꓔꓯ ꓟꓳꓸ ꓕꓱ ꓗꓪ ꓖꓪ ꓙꓱ ꓐꓷ ꓥ꓿ ꓠꓯ-ꓢꓲ-ꓔꓳ-ꓣꓲ-ꓬꓴ ꓐꓯ ꓢꓴ ꓟ ꓡꓰ ꓟꓸ ꓔ ꓟ ꓠꓬ ꓮ ꓡꓲ ꓥ ꓐꓯ ꓠꓬ ꓢꓲ ꓒꓽ ꓬꓰ-ꓢꓴ ꓠꓬ ꓪꓴ-ꓢ ꓥ ꓟꓲ ꓥ꓾ ꓟꓲ ꓠꓯ ꓞꓳ ꓤ ꓚꓵ ꓚꓵ ꓥ ꓟꓲ ꓥ ꓡꓳ꓿ ꓕꓱ ꓟ ꓠꓬꓲꓽ ꓟ ꓠꓬ ꓟꓽ ꓪꓽ ꓡꓯꓽ ꓘꓳ ꓟꓽ ꓫꓱꓹ ꓡꓯꓽ ꓘꓳ ꓐꓯ ꓟꓵ ꓢꓴ ꓟ ꓠꓬ ꓠꓬꓲꓽ ꓣꓳ ꓥ ꓡꓳ꓿ ꓪꓴ-ꓢ ꓕꓲ ꓣꓳ ꓟꓲ ꓠꓯ ꓞꓳ ꓤ ꓕꓲ ꓣꓳ ꓥ ꓡꓳ ꓐꓰ ꓕꓱ ꓡꓰ ꓟꓸ ꓔ ꓟ ꓥ ꓡꓳ꓿ ꓖꓳ ꓟ ꓡꓰ ꓟꓽ ꓞꓲ ꓟꓸ ꓡꓰ ꓠꓬ ꓢꓲ ꓒꓽ ꓬꓰ-ꓢꓴ ꓬꓲ ꓟꓹ ꓟ ꓥ ꓢꓲ ꓠꓲ ꓪꓴ-ꓢ ꓟꓹ ꓟ ꓟꓽ ꓥ ꓐꓰ ꓬꓲ ꓡꓱꓽ ꓕꓱ ꓡꓰ ꓐꓯ ꓡꓳ꓿ ꓖꓳ ꓟ ꓖꓪꓽ ꓙꓱ ꓜꓲꓼ ꓓꓴ ꓗꓪ ꓠꓬ ꓠꓯ-ꓢꓲ-ꓔꓳ-ꓣꓲ-ꓬꓴ ꓡꓰ ꓟꓸ ꓔ ꓟ ꓚꓱꓹ ꓔꓯ ꓟꓽ ꓘꓳꓹ ꓣꓳ꓿ ꓕꓱ ꓟ ꓠꓬ ꓟꓽ ꓜꓳꓽˍ ꓟ ꓚꓱꓹ ꓥ꓿ ꓖꓳ ꓡꓱ ꓢꓲ ꓠꓬꓲ ꓣꓳ-ꓟ ꓪꓸ ꓔꓲꓸ ꓡꓰ ꓠꓯ-ꓢꓲ-ꓔꓳ-ꓣꓲ-ꓬꓴ ꓐꓰ ꓬꓲ ꓗꓲꓸ ꓠꓬꓲꓸ ꓢꓲ ꓗꓪ ꓖꓼ ꓢꓴ ꓔꓯ ꓣꓴꓽˍ ꓟ ꓪꓴꓸ ꓠꓬꓲ ꓠꓲ ꓬꓲ ꓪꓽ ꓠꓬ ꓑꓸ ꓫꓸ ꓔꓲ ꓢꓲ ꓛꓰꓹ ꓙꓰ ꓐꓷ꓿ ꓖꓳ ꓕꓲ ꓘꓳꓸ ꓗꓪ ꓢ-ꓢ-ꓠꓯꓸ ꓘꓳꓻ ꓪꓴꓽ ꓢꓳ ꓡꓰ ꓔ ꓡꓯꓽ ꓘꓳ ꓐꓷ꓿ ꓢ-ꓢ-ꓠꓯꓸ ꓘꓳꓻ ꓪꓴꓽ ꓢꓳ ꓐꓯˍ ꓟ ꓠꓬ ꓮꓸ ꓫꓵ ꓥ ꓐꓯ ꓠꓬ ꓮꓳ-ꓔꓳ-ꓓꓳ-ꓢ ꓘꓳꓻ ꓪꓴꓽ ꓢꓳ ꓔꓯ ꓐꓯ ꓠꓲꓹ ꓫꓵˍ ꓟ ꓥ ꓡꓳ꓿ ꓖꓳ ꓡꓱ ꓢꓲ ꓠꓬꓲ ꓖꓳ ꓕꓲ ꓘꓳꓸ ꓗꓪ ꓠꓯ-ꓢꓲ-ꓔꓳ-ꓣꓲ-ꓠꓲ-ꓜꓲ ꓐꓯˍ ꓟ ꓠꓯ-ꓢꓲ-ꓔꓳ-ꓣꓲ-ꓬꓴ ꓡꓰ ꓟꓸ ꓔ ꓟ ꓙꓲ ꓚꓱꓹ ꓔꓯ ꓖꓳ ꓕꓲ ꓘꓳꓸ ꓗꓪ ꓛꓳ ꓐꓷ꓿ AD 400 ꓘꓳꓼ ꓐꓰ 500 ꓘꓳꓼ ꓠꓬꓲꓽ ꓘꓳ ꓚ ꓗꓪ ꓠꓬ ꓙꓲ-ꓢꓴ ꓢꓲ ꓤ ꓐꓴ ꓠꓬ ꓕꓲ ꓠꓬꓲ ꓡꓰ ꓕꓲ ꓠꓬꓲ ꓟꓬꓱꓽ ꓡ ꓐꓷ꓿ 10 ꓪꓽ ꓗꓪ ꓐꓰ 11 ꓪꓽ ꓘꓳ ꓛꓲ ꓔꓬ ꓡꓳ ꓐꓰ ꓕꓱ ꓡꓱ ꓐꓯˍ ꓐꓷ꓿ AD 451 ꓘꓳꓼ ꓕꓽ ꓠꓽ ꓠꓲ ꓛꓬꓴ-ꓢꓯ-ꓓꓳ ꓐꓯˍ ꓟ ꓕꓲ ꓔꓶꓸ ꓗꓪ ꓖꓪꓽ ꓙꓰ ꓜꓲꓼ ꓓꓴ ꓕꓲ ꓟ ꓬꓰ ꓐꓷ꓿ ꓖꓳ ꓕꓲ ꓘꓳꓸ ꓗꓪ ꓕꓲ ꓧꓪꓹ ꓠꓯ-ꓢꓲ-ꓔꓳ-ꓣꓲ-ꓬꓴ ꓡꓰ ꓟꓸ ꓔ ꓟ ꓔꓯ ꓟꓽ ꓜꓳꓽˍ ꓟ ꓚꓱꓹ ꓮꓸ ꓟꓸ ꓟꓲ ꓒꓶꓻ ꓟꓸ ꓖꓶˍ ꓟ ꓕꓱ ꓡꓰ ꓟꓸ ꓖꓶ ꓡ ꓐꓷ꓿ ꓢꓲ ꓒꓽ ꓬꓰ-ꓢꓴ ꓠꓬ ꓪꓴ-ꓢ ꓥ ꓡꓳ꓿ ꓟꓲ ꓠꓯ ꓞꓳ ꓤ ꓥ ꓟꓲ ꓥ ꓡꓳ꓿ ꓖꓳ ꓡꓱ ꓥ ꓟꓲ ꓠꓬꓲꓽ ꓟ ꓟ ꓠꓬ ꓕꓲ ꓟ ꓥ ꓡꓳ ꓐꓰ ꓕꓱ ꓡꓰ ꓟꓸ ꓔ ꓐꓷ꓿ ꓕꓱ ꓟ ꓚꓱꓹ ꓓꓯ ꓟꓳꓸ ꓖꓳ ꓕꓲ ꓙꓵꓹ ꓗꓪ ꓘꓴ ꓢꓳ ꓠꓯꓸꓼ ꓗꓪ ꓟꓽ ꓧꓪꓽ ꓡꓯꓽ ꓧꓳ ꓟꓽ ꓫꓵ ꓡꓯꓽ ꓧꓳ ꓟ ꓕꓱ ꓡꓰ ꓙꓳ ꓡ ꓐꓷ꓿ ꓖꓳ ꓡꓱ ꓢꓲ ꓠꓬꓲ ꓮꓽ-ꓟꓯ-ꓠꓲ-ꓬ꓾ ꓢꓲ-ꓣꓲ-ꓬ꓾ ꓲ-ꓙꓲ ꓗꓷ ꓙꓳ ꓞꓳ ꓤ ꓐꓴ ꓠꓬ ꓕꓱ ꓟ ꓔꓯ ꓮꓽ ꓘꓶꓸ ꓟꓽ ꓪꓽ꓿ ꓠꓬꓲꓸ ꓠꓬꓲ ꓠꓬ ꓬꓲ ꓪꓽ ꓔꓯ Oriental Orthodox ꓐꓰ ꓟꓬꓱꓽ ꓔ ꓟ ꓥ ꓡꓳ꓿ AD 400 ꓘꓳꓼ ꓛꓲ ꓡ ꓔꓬ ꓕꓯ ꓣꓳ-ꓟ ꓗꓴꓷꓼ ꓠꓬ ꓠꓬꓲꓽ ꓐꓱ ꓒꓯꓽ ꓡꓰ ꓐꓷ꓿ ꓖꓳ ꓡꓱ ꓥ ꓟꓲ ꓗꓴꓷꓼ ꓠꓬꓲꓽ ꓟ ꓒꓯꓽ ꓡꓰ ꓥ ꓟꓲ ꓘꓳ ꓢꓳ ꓠꓬ ꓟꓬꓽ ꓠꓬꓲ ꓐꓶꓸ ꓠꓬꓲ ꓢꓯꓼ ꓪꓽ ꓙꓳ ꓡ ꓐꓷ꓿ ꓖꓳ ꓡꓱ ꓢꓲ ꓠꓬꓲ ꓕꓱ ꓟ ꓗꓴꓷꓼ ꓠꓬꓲꓽ ꓟ ꓟ ꓠꓯꓸꓼ ꓗꓪ ꓠꓬ ꓡꓲꓽ ꓒꓰꓼ ꓚꓱꓹ ꓗꓪ ꓠꓬ ꓟꓽ ꓪꓽ ꓡꓯꓽ ꓧꓳ ꓟꓽ ꓫꓱꓻ ꓡꓯꓽ ꓧꓳ ꓫꓬꓼ ꓟꓬ ꓙꓳ ꓡ ꓐꓷ꓿ ꓐꓶꓽ ꓓꓳ ꓕꓲ ꓛꓱꓽ ꓔꓯ ꓢꓲ ꓗꓪ ꓟ ꓮꓯ-ꓑ-ꓣ ꓗꓴꓷꓼ ꓗꓪ ꓠꓬ ꓦꓲ-ꓡꓲ ꓥꓳꓽ ꓐꓯˍ ꓟ ꓖꓶ-ꓡꓲ ꓥꓳꓽ ꓔꓯ ꓟꓽ ꓓ ꓜꓱꓽ ꓐꓷ ꓢꓷ꓿ ꓐꓶꓽ ꓓꓳ ꓕꓲ ꓛꓱꓽ ꓔꓯ ꓢꓲ ꓗꓪ ꓠꓬ ꓡ-ꓔꓲ ꓥꓳꓽ ꓔꓯ ꓟꓬꓽ ꓠꓬꓲ ꓜꓱꓽ ꓡ ꓐꓷ꓿ ꓖꓳ ꓡꓱ ꓢꓲ ꓠꓬꓲ ꓡ-ꓔꓲ ꓥꓳꓽ ꓐꓰ ꓖꓶ-ꓡꓲ ꓥꓳꓽ ꓕꓱ ꓡꓱ ꓜꓯꓽˍ ꓟ ꓠꓬꓲꓽ ꓗꓴꓸ ꓚꓸ ꓗꓪ ꓪꓴ-ꓢ ꓟꓸ ꓟꓲ ꓚꓱꓹ ꓔꓯ ꓟꓳꓸ ꓟꓽ ꓪꓽ ꓡꓯꓽ ꓧꓳ ꓟꓽ ꓫꓱꓻ ꓡꓯꓽ ꓧꓳˍ ꓟ ꓙꓳˍ ꓟ ꓡꓰ ꓐꓰ ꓕꓲ ꓡꓰ ꓫꓸ ꓪ ꓥ ꓟꓲ ꓟꓽ ꓪꓽ ꓡꓯꓽ ꓧꓳ ꓢꓲ ꓠꓬꓲ ꓘꓴ ꓢꓳ ꓠꓬ ꓮꓳ-ꓔꓳ-ꓓꓳ-ꓢ ꓐꓰ ꓗ-ꓔꓳ-ꓡꓲ ꓐꓯ ꓢꓲ ꓕꓱ ꓡꓰ ꓠꓬꓲꓽ ꓟ ꓒꓯꓽ ꓡꓰ ꓫꓬꓼ ꓐꓷ꓿ ꓖꓳ ꓕꓲ ꓙꓵꓹ ꓗꓪ ꓟꓬꓽ ꓠꓬꓲ ꓐꓶꓹ ꓠꓬꓲ ꓔꓲ ꓒ ꓙꓰ-ꓣꓳ ꓐꓯ ꓢꓴ ꓟ ꓡꓰ ꓙꓰ-ꓣꓳ ꓪꓳ-ꓖꓲ ꓐꓯ ꓟ ꓢꓲꓽ ꓫꓬ ꓕꓶꓽ ꓔꓯ ꓡ-ꓔꓲ ꓥꓳꓽ ꓗꓪ ꓐꓰ ꓒꓳꓽ ꓔ ꓟ ꓬꓲ ꓪꓴꓸ ꓓꓳ ꓡ ꓐꓷ꓿ ꓖꓳ ꓡꓱ ꓢꓲ ꓠꓬꓲ ꓐꓶꓽ ꓓꓳ ꓕꓲ ꓛꓱꓽ ꓔꓯ ꓢꓲ ꓗꓪ ꓠꓬ ꓮ ꓙ ꓙ ꓠꓬ ꓟꓵꓽ ꓕꓲ ꓐꓱ ꓠꓬ ꓙꓽ-ꓟ ꓞꓳ ꓫꓬꓼ ꓐꓲ ꓡꓰ ꓙꓲˍ ꓟ ꓠꓯꓸꓼ ꓗꓪ ꓛꓲ ꓡꓰ ꓐꓷ꓿ ꓖꓳ ꓕꓲ ꓙꓵꓹ ꓗꓪ ꓙꓽ-ꓟ ꓐꓴ ꓙꓲˍ ꓟ ꓠꓯꓸꓼ ꓗꓪ ꓬꓲ ꓪꓽ ꓠꓬ ꓗ-ꓕꓳ-ꓡꓲ ꓘꓳ ꓶ ꓢꓳ ꓥ ꓟꓲ ꓖꓳ ꓕꓲ ꓗꓳꓸ ꓗꓪ ꓙꓳˍ ꓟ ꓘꓳ ꓶ ꓞꓳ ꓐꓴˍ ꓐꓰ ꓔꓲ ꓒ ꓓꓽ ꓐꓴ ꓠꓬ ꓬꓲ ꓪꓽ ꓔꓱꓹ ꓬꓲ ꓪꓽ ꓙꓲꓽ ꓚꓱꓹ ꓬꓲ ꓪꓽ ꓔꓱꓹ ꓬꓲ ꓪꓽ ꓪꓽ ꓘꓴ ꓚꓱꓹ ꓔꓯ ꓠꓲꓹ ꓫꓵˍ ꓟ ꓡꓰ ꓐꓰ ꓕꓱ ꓡꓱ ꓫꓵꓽ ꓑꓺꓳ ꓫꓵꓽ ꓥ ꓟꓲ ꓙꓳ ꓐꓷ꓿ ꓕꓱ ꓟ ꓠꓬ AD 400 ꓘꓳꓼ ꓐꓰ 500 ꓘꓳꓼ ꓠꓬꓲꓽ ꓗꓴꓸ ꓚ ꓗꓪ ꓟ ꓘꓳ ꓶ ꓞꓳ ꓚ ꓟꓲꓽ ꓥ ꓡꓳ꓿